ꓥ ꓪ ꓕꓲ ꓠꓬꓲ ꓦꓬꓼ ꓟ ꓠꓽ ꓠꓲ ꓟꓶꓽ ꓞꓹ ꓖꓶ ꓮꓸ ꓔꓯ ꓞꓹ ꓞꓹ ꓖꓶ ꓔ ꓖꓳ ꓓꓱꓽ ꓟ ꓖꓶ ꓬꓲ ꓐ ꓡ ꓤ ꓔ ꓢꓴˍ ꓟꓲ ꓙꓳˍ ꓥꓳ꓿ ꓞꓳ ꓟꓳꓽ ꓠꓽ ꓧꓪꓸ ꓠꓲ ꓜꓽ ꓟ ꓡꓰ ꓜꓽ ꓟꓽ ꓘꓴ ꓕꓲ ꓔ ꓓꓴ ꓟ ꓥ ꓪ꓿ ꓖꓳ ꓡꓱ ꓥ ꓟꓲ ꓠꓬꓲꓸ ꓟꓲ ꓟꓳꓼ ꓡꓳ ꓙꓵꓹ ꓕꓱ ꓟ ꓠꓯꓸꓼ ꓗꓪ ꓠꓽ ꓠꓲ ꓮꓽ ꓙꓵ ꓢꓴ ꓦꓻ ꓜ ꓜꓽ ꓠꓹ ꓟ ꓐꓱ ꓶ ꓧꓪꓸ ꓛꓲ ꓛꓲˍ ꓡꓰ ꓢꓯꓼ ꓕꓵꓼ ꓢꓲ ꓠꓲ ꓪꓴ-ꓢ ꓐꓯ ꓘꓶ ꓔꓯ ꓠ ꓠꓹ ꓘꓳ ꓣꓴ ꓓꓴ ꓬꓰ ꓡꓯ꓿ ꓟ-ꓕꓲ 8 ꓕꓱ 1 ꓝꓲꓸ ꓗꓪ ꓐꓰ ꓵ ꓖꓶ ꓡꓯ꓿ ꓟ-ꓕꓲ 8 ꓕꓱ 1 ꓝꓲꓸ ꓗꓪ ꓐꓰ 4 ꓝꓲꓸ ꓗꓪ ꓛꓲ ꓟꓽ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓬꓰ-ꓢꓴ ꓠꓬ ꓪꓽ ꓚꓲ ꓗꓪ ꓐꓰ ꓬꓯꓼ ꓡ ꓕꓯ ꓞꓳ ꓜꓴꓻ ꓞꓳ ꓟꓯꓼ ꓬꓲ ꓔꓯ ꓛꓳ ꓙꓰˍ ꓡꓳ꓿ ꓖꓳ ꓕꓯ ꓔ ꓟꓽ ꓩꓴꓸ ꓓꓰ ꓢꓴ ꓕꓲ ꓣꓳ ꓠꓬ ꓬꓲ ꓔꓯ ꓪꓴꓸ ꓓꓵ ꓕꓵꓼ ꓡ ꓢꓲ ꓢꓲ ꓒꓽꓳ ꓠꓴ ꓠꓲꓹ ꓫꓵˍ ꓠꓬ ꓥꓪ ꓔꓯ ꓫꓬꓻ ꓡꓰ ꓝꓲ ꓐ ꓡ ꓡꓳ ꓐꓯˍ ꓡꓳ꓿ ꓬꓰ-ꓢꓴ ꓠꓬ ꓡꓯꓼ ꓒꓯꓹ ꓛꓱ ꓢꓲ ꓬꓲ ꓔꓯ ꓫꓱꓹ ꓖꓶ ꓢꓲ ꓠꓬꓲ ꓥꓪ ꓠꓲꓹ ꓫꓵˍ ꓡꓳ꓿ ꓠꓴ ꓫꓬꓻ ꓡꓰ ꓦ ꓐꓯ ꓖꓶˍ ꓕꓯ ꓬꓲ ꓔ ꓟꓽ ꓩꓴꓸ ꓓꓰꓽˍ ꓟ ꓠꓬ ꓞꓼ ꓐꓰ ꓫꓬꓻ ꓡꓰꓳ꓿ ꓬꓰ-ꓢꓴ ꓡꓰ ꓬꓲ ꓔꓯ ꓜꓻ ꓟꓴ ꓮꓽ ꓟ ꓔꓯˍ ꓟꓲ ꓕꓽ ꓐꓯ ꓖꓶ꓿ ꓖꓳ ꓡꓱ ꓥ ꓟꓲ ꓠꓴ ꓫꓬꓻ ꓡꓰˍ ꓟ ꓢꓷꓸ ꓙ ꓟꓳ ꓙ ꓓꓴ ꓬꓰ ꓠꓹ ꓟ ꓠꓴ ꓖꓳ ꓓꓱ ꓠꓬ ꓔꓲ ꓒ ꓔꓯ ꓟꓳꓸ ꓖꓶ ꓬꓰ ꓢꓲ ꓟꓳ-ꓫꓲ ꓡꓰ ꓐꓯ ꓔ ꓬꓰˍ ꓟ ꓔꓲ ꓓꓴ ꓔꓲ ꓬꓰ ꓐꓯ ꓖꓶˍ ꓡꓳ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓚꓱꓹ ꓟꓶ ꓢꓴ ꓐꓱ ꓶ ꓕꓴ ꓪꓽ ꓟꓸ ꓟꓲꓽ ꓪꓴꓸ ꓓꓴ ꓠꓬ ꓖꓳ ꓗꓪ ꓗꓷ ꓔ ꓢꓲ ꓠꓬꓲ ꓟ-ꓕꓲ 8 ꓕꓱ 1 ꓝꓲꓸ ꓗꓪ ꓐꓰ 4 ꓝꓲꓸ ꓗꓪ ꓛꓲ ꓔ ꓟꓽ ꓩꓴꓸ ꓓꓰ ꓢꓴ ꓕꓲ ꓣꓳ ꓓꓻ ꓡꓰˍ ꓟ ꓟꓸ ꓟꓲ ꓗꓪ ꓐꓰ ꓣꓳ ꓐꓱ ꓶ ꓮ ꓡꓲ ꓫꓵꓽ ꓙꓲ ꓖꓴ ꓙꓳˍ ꓟ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓣꓳ ꓙꓻ ꓡꓯꓽ ꓘꓳ ꓠꓲꓹ ꓫꓵˍ ꓟ ꓠꓬ ꓙ ꓣꓳ ꓢꓴ ꓔꓯ ꓠꓽ ꓠꓲ ꓪꓴ-ꓢ ꓠꓲ ꓘꓳ ꓣꓴˍ ꓐꓷ ꓐꓯˍ ꓟ ꓗꓪ ꓐꓰ ꓙꓻ ꓡꓯꓽ ꓘꓳ ꓙꓰ ꓓꓴ ꓥ ꓪ꓿ ꓬꓰ-ꓢꓴ ꓪꓽ ꓚꓲ ꓗꓪ ꓐꓰ ꓬꓯꓼ ꓡ ꓕꓯ ꓐꓯˍ ꓟ ꓠꓬ ꓟ-ꓕꓲ ꓕꓳ ꓶ 5 ꓕꓱ ꓪꓴꓸ ꓔꓴˍ ꓗꓪ ꓐꓰ 7 ꓕꓱ ꓖꓴ ꓡꓰˍ ꓗꓪ ꓛꓲ ꓠꓬ ꓖ-ꓡꓲ-ꓡꓲ ꓪꓽ ꓚꓲ ꓟꓵꓽ ꓗꓪ ꓬꓰ-ꓢꓴ ꓓꓯ ꓓꓴ ꓟ ꓥꓳ꓿ ꓖꓳ ꓡꓱ ꓓꓯ ꓗꓽ ꓖꓰ ꓢꓲ ꓠꓲ ꓖꓳ ꓗꓪ ꓠꓽ ꓠꓲ ꓟꓸ ꓟꓲ ꓟ ꓠꓽ ꓔꓯ ꓕꓲ ꓫꓵꓽ ꓗꓸ ꓠꓯꓸ ꓕꓲ ꓫꓵꓽ ꓟꓸ ꓩꓴ ꓡ ꓓꓴ ꓟ 5 ꓕꓱ ꓗꓪ ꓐꓰ 7 ꓕꓱ ꓖꓴ ꓡꓰ ꓗꓪ ꓛꓲ ꓮ ꓡꓲ ꓢꓲ ꓪꓴ-ꓢ ꓗꓴꓷꓼ ꓗꓪ ꓓꓵꓽ ꓬꓰ ꓓꓻ ꓟ ꓪꓴ-ꓢ ꓤ ꓠꓱ ꓐꓴ ꓮ ꓡꓲ ꓬꓲꓼ ꓙꓲꓽ ꓙꓳˍ ꓟ ꓬꓲ ꓫꓵꓽ ꓬꓲ ꓙꓵꓽ ꓞꓳ ꓙꓳ ꓚꓱꓹ ꓔꓬ ꓚꓱꓹ ꓙꓳ ꓚꓱꓹ ꓬꓰ ꓚꓱꓹ ꓐꓹ ꓐ ꓮ ꓡꓲ ꓠꓲꓹ ꓒꓴˍ ꓟ ꓮꓽ ꓙꓵ ꓟꓸ ꓖꓴ ꓡꓰ ꓓꓴ ꓟ ꓥꓳ ꓪ꓿ ꓖꓳ ꓡꓱ ꓠꓬꓲ ꓢꓲꓽ ꓫꓬ ꓕꓳ ꓶ ꓬꓲ ꓠꓲꓹ ꓟ ꓟ ꓠꓽ ꓠꓲ ꓟ-ꓕꓲ ꓕꓳ ꓶ 5 ꓕꓱˍ ꓐꓰ 7 ꓕꓱ ꓕꓱ ꓟ ꓔꓯ ꓢꓪꓸ ꓓꓻ ꓥ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓪꓽ ꓚꓲ ꓗꓪ ꓟ ꓟꓸ ꓓꓳ ꓢꓲ ꓡꓽ ꓡ ꓕꓯ 8 ꓕꓱ ꓗꓪ ꓛꓲ ꓡ ꓕꓯ ꓠꓽ ꓠꓲ ꓔ ꓟꓽ ꓩꓴꓸ ꓓꓰ ꓢꓴ ꓕꓲ ꓣꓳ ꓛꓲ ꓡꓺꓳ ꓜꓲ ꓡꓺꓳ ꓙꓳ꓿ ꓬꓲ ꓔꓯ ꓪꓴꓸ ꓓꓵ ꓕꓵꓼ ꓢꓲ ꓢꓲ ꓒꓽꓳ ꓠꓴ ꓠꓲꓹ ꓫꓵˍ ꓠꓬ ꓥꓪ ꓔꓯ ꓫꓬꓻ ꓡꓰ ꓝꓲ ꓐ ꓡ ꓡꓳ ꓐꓰ ꓐꓯ ꓖꓶˍ ꓕꓯ ꓬꓰ-ꓢꓴ ꓡꓰ ꓥꓪ ꓠꓲꓹ ꓫꓵˍ ꓡꓳ ꓠꓴ ꓫꓬꓻ ꓡꓰ ꓦ ꓐꓯ ꓢꓲ ꓡꓯꓼ ꓒꓯꓹ ꓕꓲ ꓡꓰ ꓚꓰꓹ ꓪꓴ ꓡ ꓕꓯ ꓬꓲ ꓔ ꓟꓽ ꓩꓴꓸ ꓓꓰꓽˍ ꓟ ꓓꓻ ꓡꓰꓳ꓿ ꓣꓳ ꓠꓽ ꓔ ꓟꓽ ꓩꓴꓸ ꓟꓽ ꓓꓰ ꓠꓬꓲˍ ꓟ ꓑꓶꓸ ꓓꓴ ꓮꓽ ꓘꓶꓹ ꓟꓽ ꓢꓷ꓿ ꓧꓶꓽ ꓛꓲ ꓛꓲ ꓡ ꓕꓽ ꓡꓰ ꓠꓲꓹ ꓮꓸ ꓓꓲꓽ ꓫꓸ ꓥ꓿ ꓧꓶꓽ ꓛꓲ ꓟ ꓥꓪꓽ ꓘꓳꓼ ꓛꓲ ꓛꓲ ꓧꓪ ꓡ ꓕꓽ ꓠꓽ ꓠꓯ ꓠꓲꓹ ꓶꓻ ꓠꓲ ꓮꓸ ꓓꓲꓽ ꓫꓸ ꓪ ꓫꓵꓽ ꓣꓳ ꓟꓵꓽ ꓗꓪ ꓠꓬꓹ ꓕꓽ ꓪꓴꓸ ꓡꓰ ꓛꓲ ꓛꓲ ꓐꓷ꓿ ꓔ ꓟꓽ ꓩꓴꓸ ꓠꓬ ꓪꓴꓸ ꓕꓲ ꓫꓵꓽ ꓟ ꓟꓽ ꓥ ꓪ꓿ ꓔ ꓟꓽ ꓩꓴꓸ ꓐꓯˍ ꓟ ꓠꓽ ꓠꓲ ꓓꓰꓻ ꓡ ꓗꓪ ꓙꓳ ꓠꓬ ꓓꓻ ꓓꓴ ꓟꓽ ꓙꓳ꓿ ꓡꓯꓼ ꓠꓬꓲ ꓖꓶ ꓕꓲ ꓝꓲꓸ ꓗꓸ ꓠꓯꓸ ꓕꓲ ꓝꓲꓸ ꓓꓴꓽ ꓖꓳ ꓢꓲ ꓬꓲ ꓪꓵꓽ ꓬꓲ ꓔꓳ ꓔꓯ ꓕꓲ ꓜꓽ ꓜꓽ ꓢꓲ ꓠꓲ ꓜꓶꓸ ꓜꓶꓸ ꓟꓽ ꓠ ꓪꓴꓸ ꓡꓰ ꓖꓯ ꓡꓯꓼ ꓤ ꓖꓯ ꓡꓯ ꓞꓰꓻ ꓬꓯꓼ ꓡꓰ ꓚꓬꓹ ꓟꓽ ꓠ ꓕꓲ ꓠꓬꓲ ꓟ ꓓꓴꓽ ꓬꓯꓼ ꓡꓰ ꓚꓬꓹ ꓟꓽ ꓠ ꓗꓪ ꓛꓲ ꓪꓴꓸ ꓡꓰ ꓮꓽ ꓜ ꓕꓱ ꓡꓱ ꓫꓵꓻ ꓕꓲ ꓠꓬꓲ ꓗꓪ ꓛꓲ ꓜꓽ ꓡ ꓓꓴ ꓣꓳ ꓫꓵꓽ ꓥ ꓪ꓿ ꓔ ꓟꓽ ꓩꓴꓸ ꓓꓰ ꓢꓴ ꓐꓯˍ ꓟ ꓕꓱ ꓟ ꓠꓽ ꓠꓲ ꓦꓲ ꓗꓪ ꓟꓽ ꓔꓬ ꓤ ꓟꓶ ꓤ ꓠꓱ ꓔꓯ ꓚꓵꓸ ꓡ ꓡꓲ ꓑꓸ ꓡꓲ ꓤ ꓔꓯ ꓚꓵꓸ ꓡ ꓐꓯ ꓢꓲ ꓗꓪ ꓢꓲ ꓘꓴꓽ ꓤ ꓗꓪ ꓮꓸ ꓘꓴꓽ ꓤ ꓗꓪ ꓥ ꓠꓬ ꓥ ꓟ ꓒꓬꓽ ꓦꓲ ꓚꓱꓹ ꓤ ꓫꓬꓹ ꓢꓲ ꓖꓳ ꓗꓪ ꓘꓳꓹ ꓪ ꓢꓲ ꓠꓲ ꓪꓴꓸ ꓗꓪ ꓔꓬ ꓝꓲ ꓢꓲ ꓠꓲ ꓢ ꓡ ꓤ ꓕꓲ ꓟ ꓫꓬꓹ ꓢꓲ ꓠꓲ ꓥ ꓜꓽ ꓙꓰ ꓟ ꓪꓴꓸ ꓗꓪ ꓔꓯꓹ ꓙꓰ ꓦꓲ ꓮ ꓐꓽꓳ ꓠꓴ ꓔꓯ ꓜꓽ ꓟ ꓔꓯꓹ ꓡꓳ ꓟ ꓐꓯ ꓢꓲ ꓠꓲ ꓘꓴꓽ ꓦꓲ ꓬꓲ ꓒꓽ ꓟ ꓠꓽ ꓠꓲ ꓪꓴꓸ ꓡꓰ ꓑ ꓙꓽ ꓕꓽ ꓠꓽ ꓠꓲ ꓬꓲ ꓤ ꓠꓱ ꓟ ꓡꓽ ꓬꓲ ꓕꓽ ꓢꓲ ꓗꓯꓸ ꓢ ꓤ ꓟ ꓣꓴ ꓡ ꓖꓸ ꓘꓴ ꓔꓯꓽ ꓢꓲ ꓤ ꓬꓲ ꓟꓳꓻ ꓡꓰ ꓟꓳꓻ ꓟꓽ ꓓ ꓗꓪ ꓛꓲ ꓮꓽ ꓘꓶꓹ ꓫꓸ ꓙꓵ ꓔꓬ ꓟ ꓦꓬꓼ ꓠꓬꓲ ꓕꓲ ꓟ ꓥ꓿ ꓖꓳ ꓡꓱ ꓥ ꓟ ꓑꓶꓸ ꓓꓴ ꓬꓲꓻ ꓡꓰ ꓫꓸ ꓦꓬꓼ ꓠꓬꓲ ꓗꓪ ꓔ ꓟ ꓩꓴꓸ ꓓꓰ ꓢꓴ ꓡꓲ ꓣꓳ ꓠꓬ ꓫꓵꓻ ꓡꓰ ꓬꓰ ꓟꓯꓼ ꓒꓱ ꓗꓪ ꓖꓬ ꓐꓯˍ ꓟ ꓟꓲ ꓖꓳ ꓟ ꓪꓴꓸ ꓠꓬꓲ ꓥꓳ꓿ ꓮ ꓡꓲꓳ ꓐꓯ ꓠꓬ ꓬꓲ ꓪꓽ ꓠꓬ ꓦꓲ ꓗꓪ ꓔꓬ ꓟꓽ ꓠ ꓡꓲ ꓛꓲ ꓡꓲ ꓐꓽ ꓗꓪ ꓖꓼ ꓦ ꓠ ꓔ ꓫꓵꓻ ꓕꓲ ꓠꓬꓲ ꓗꓪ ꓛꓲˍ ꓟꓲ ꓖꓳ ꓡꓱ ꓫꓵꓽ ꓬꓲ ꓡꓲꓽ ꓕꓱ ꓡꓱ ꓙꓳˍ ꓐꓷ꓿ ꓖꓳ ꓡꓱ ꓛꓲ ꓫꓸ ꓙꓵ ꓔꓬ ꓟ ꓔ ꓟ ꓩꓴꓸ ꓓꓰ ꓢꓴ ꓫꓬꓻ ꓡꓰ ꓟꓽ ꓓ ꓟ ꓓꓻ ꓡꓰ ꓟꓽ ꓓ ꓟ ꓠꓽ ꓠꓲ ꓬꓰ-ꓢꓴ ꓟꓲꓽ ꓙꓬ ꓗꓪ ꓛꓲ ꓝꓲꓸ ꓖꓶ꓿ ꓛꓲ ꓝꓲꓸ ꓖꓶ ꓐꓯˍ ꓟ ꓠꓬ ꓪꓴꓸ ꓓꓵ ꓕꓱ ꓙ ꓣꓳ ꓪꓴ-ꓢ ꓠꓴ ꓪꓽ ꓡꓰ ꓥꓳ꓾ ꓠꓴ ꓠꓲ ꓟꓽ ꓚꓬꓴ ꓙ ꓥꓳ ꓐꓯ ꓠꓬ ꓮ ꓡꓲ ꓖꓶ ꓥꓪ ꓠꓴꓽ ꓠꓽ ꓠꓲ ꓫꓵꓻ ꓓꓴˍ ꓡꓰ ꓥꓳ꓿ ꓬꓲ ꓠꓯꓸꓼ ꓗꓪ ꓕꓱ ꓡꓱ ꓓꓵꓽ ꓙˍ ꓕꓯ ꓬꓰ-ꓢꓴ ꓬꓲ ꓔꓯ ꓚꓬꓴ ꓙ ꓗꓷꓳ꓿ ꓓꓻ ꓡꓰ ꓝꓴ ꓬꓲ ꓔ ꓟ ꓩꓴꓸ ꓓꓰˍ ꓟ ꓞꓼ ꓐꓰ ꓓꓻ ꓡꓰꓳ ꓐꓰ ꓢꓲꓽ ꓫꓬ ꓕꓳ ꓶ ꓗꓪ ꓮꓽ ꓢꓳ ꓣꓳ ꓵˍ ꓕꓯ ꓵ ꓟꓳꓻ ꓓꓴ ꓟ ꓥ ꓪ꓿ ꓖꓳ ꓟ ꓡꓰ ꓐꓰ ꓕꓲ ꓡꓰ ꓠꓬꓲꓸ ꓟꓲ ꓣꓳ ꓕꓱ ꓗꓪ ꓜꓲꓼ ꓞꓹ ꓢꓴ ꓥ ꓟꓲ ꓬꓲ ꓠꓲꓹ ꓟ ꓟ ꓖꓶ ꓔ ꓔ ꓔꓳꓹ ꓛꓲ ꓟꓽ ꓢꓲ ꓪꓴꓸ ꓔꓲ ꓢꓲ ꓔꓳꓹ ꓛꓲ ꓟꓽ ꓢꓲ ꓚꓬꓹ ꓬꓲ ꓚꓬꓹ ꓟꓽ ꓠ ꓕꓲ ꓠꓬꓲ ꓟꓸ ꓦ ꓖꓶ ꓠꓲ ꓔꓶ ꓖꓶ ꓓꓵꓽ ꓙ ꓟꓽ ꓗꓴꓸ ꓫꓵꓽ ꓐꓯ ꓠꓴ ꓟ ꓮꓽ ꓐꓽ ꓟ ꓠꓲꓹ ꓢꓲꓽ ꓓꓴ ꓠꓬꓲꓸ ꓟꓲ ꓣꓳ ꓪꓴ-ꓢ ꓣꓳ ꓔꓯ ꓠꓲꓹ ꓠꓵ ꓢꓴ ꓣꓳ ꓢꓲ ꓒꓽ ꓬꓰ-ꓢꓴ ꓕꓲ ꓠꓬꓲ ꓛꓲ ꓠꓲꓹ ꓠꓵ ꓟ ꓬꓲ ꓠꓲꓹ ꓟ ꓗꓹ ꓟ ꓛꓲ ꓓꓴ ꓠꓲꓹ ꓢꓲꓽ ꓓꓴ ꓕꓲ ꓘꓶꓻ ꓡꓰ ꓕꓽ ꓙꓳ ꓝꓲ꓿ ꓣꓳ ꓔꓯ ꓟꓽ ꓙꓳ ꓝꓲ ꓠꓹ ꓟ ꓐꓱ ꓣꓳ ꓔꓯ ꓢꓯꓸ ꓔꓬ ꓝꓲˍ ꓟ ꓥ꓿ ꓥꓪ ꓟꓲ ꓥꓪ ꓤ ꓠꓴ ꓔꓯ ꓥ ꓘꓶꓸ ꓗꓹ ꓛꓲˍ ꓥ꓾ ꓠꓴ ꓢꓲ ꓒꓽ ꓗꓹ ꓛꓲ ꓓꓴ ꓗꓪ ꓓꓵꓽ ꓡꓯ ꓐꓯ ꓕꓲ ꓫꓵꓽ ꓟ ꓮ ꓡꓲ ꓕꓲ ꓣꓳ ꓥ ꓟꓲ ꓕꓱ ꓡꓱ ꓬꓰ ꓪ ꓠꓲ ꓠꓹ ꓟ ꓐꓱ ꓠꓬꓲꓸ ꓟꓲ ꓣꓳ ꓕꓱ ꓡꓱ ꓜꓲꓼ ꓦꓲ ꓗꓪˍ ꓟꓲ ꓜꓲꓼ ꓡ ꓢꓲ ꓪꓴ-ꓢ ꓐꓯ ꓘꓶˍ ꓟꓲ ꓠ ꓠꓹ ꓪꓴꓸ ꓕꓽ ꓪꓴ-ꓢ ꓢꓲꓽ ꓫꓬ ꓕꓳ ꓶˍ ꓟꓲ ꓣꓳ ꓡꓯ ꓖꓳ ꓗꓪ ꓙꓳˍ ꓥ꓿ ꓢꓲꓽ ꓫꓬ ꓕꓳ ꓶ ꓙꓳˍ ꓟ ꓐꓰ ꓕꓲ ꓡꓰ ꓣꓳ ꓥ ꓟꓲ ꓛꓳ ꓢꓲ ꓠꓲ ꓠ ꓠꓹ ꓟꓶ ꓡꓰ ꓠꓬ ꓠꓲꓹ ꓟ ꓟ ꓪꓴꓸ ꓗꓪ ꓛꓳ ꓙꓰ ꓳꓸ ꓟ ꓠꓬ ꓬꓲ ꓒꓵꓽ ꓒꓵꓽ ꓓꓴ ꓟ ꓥꓳ꓿ ꓕꓲ ꓔꓴ ꓧꓶꓸ ꓵˍ ꓟꓲ ꓠꓴ ꓠꓲꓹ ꓠꓴ ꓠꓶꓸ ꓗꓪ ꓠꓴ ꓛꓳ ꓫꓱꓽ ꓙꓰˍ ꓟ ꓟꓽ ꓙꓳˍ ꓕꓽ ꓮꓽ ꓔꓳˍ ꓡꓰ ꓥꓳ꓿ ꓪꓽ ꓥ ꓑꓶꓸ ꓓꓴ ꓮ ꓡꓲ ꓥ ꓟꓲ ꓣꓳ ꓠꓽ ꓠꓲ ꓕꓲ ꓝꓲꓸ ꓵ ꓪ ꓡꓰ ꓵ ꓪ ꓠꓲꓹ ꓟ ꓠꓯꓸ ꓗꓪ ꓜꓶꓸ ꓓꓵꓽ ꓙꓽ ꓦ ꓢꓲ ꓠꓲ ꓣꓳ ꓢꓯꓸ ꓔꓬ ꓔ ꓑꓳꓸ ꓢꓲ ꓒꓽ ꓟꓲꓽ ꓠꓯꓸ ꓗꓪ ꓬꓰ-ꓢꓴ ꓡꓰ ꓐꓯˍ ꓟ ꓠꓴ ꓠꓬ ꓟꓳ-ꓫꓲ ꓙꓵꓽ ꓗ ꓔꓯ ꓛꓳ ꓢꓲ ꓟꓳ-ꓫꓲ ꓙꓵꓽ ꓗ ꓗꓪ ꓐꓯ ꓔ ꓟ ꓡꓰ ꓐꓰ ꓔꓲ ꓒ ꓐꓴ ꓔꓬ ꓗꓪ ꓔꓲ ꓓꓴ ꓔꓲ ꓬꓰ ꓐꓰ ꓔ ꓟ ꓩꓴ ꓓꓰ ꓢꓴ ꓔꓯ ꓐꓯˍ ꓟ ꓡꓰ ꓐꓰ ꓟꓳ-ꓫꓲ ꓙꓵꓽ ꓗ ꓐꓯˍ ꓟ ꓠꓬ ꓢꓲꓽ ꓫꓬ ꓕꓳ ꓶ ꓪꓴ-ꓢ ꓟꓸ ꓟꓲ ꓕꓱ ꓕꓲ ꓑꓶ ꓗꓪ ꓙꓳˍ ꓟ ꓡꓰ ꓐꓰ ꓠꓴ ꓟꓲꓽ ꓟ ꓬꓰ ꓙꓰ ꓐꓰ ꓟꓸ ꓩꓴ ꓫꓵꓽ ꓬꓲ ꓟꓸ ꓟꓲꓽ ꓥ ꓪ꓿ ꓖꓳ ꓡꓱ ꓠꓬꓲ ꓣꓳ ꓠꓬ ꓢꓲꓽ ꓫꓬ ꓕꓳ ꓪꓴ-ꓢ ꓐꓯ ꓘꓶ ꓕꓱ ꓟ ꓔꓯ ꓠꓬ ꓮ ꓕꓯ ꓥ ꓟꓲ ꓜ ꓜꓽ ꓡꓲ ꓜꓽ ꓠ ꓠꓹ ꓛꓲ ꓵ ꓛꓲ ꓧꓪꓸ ꓛꓲ ꓛꓲˍ ꓟ ꓠꓬ ꓕꓱ ꓟ ꓪꓴꓸ ꓠꓬꓲ ꓥꓳ꓿ ꓪꓴ-ꓢ ꓐꓯ ꓘꓶ ꓕꓱ ꓕꓲ ꓘꓶ ꓪꓴꓸ ꓠꓬꓲ ꓢꓲˍ ꓡꓰ ꓮ ꓡꓲ ꓥ ꓟꓲ ꓢꓲ ꓒꓽ ꓠꓲꓹ ꓒꓴ ꓓꓴ ꓪꓴ-ꓢ ꓗꓹ ꓛꓲ ꓓꓴ ꓒꓬꓱꓼ ꓡꓳ ꓫꓵꓽ ꓥ ꓪ꓿ ꓪꓴꓸ ꓠꓬꓲ ꓣꓳ ꓧꓪꓸ ꓛꓲ ꓠ ꓗꓹ ꓟ ꓠꓬ ꓮ ꓡꓲ ꓬꓰ ꓠ ꓗꓹ ꓐꓯ ꓓꓯ ꓠꓬꓲ ꓟꓲ ꓓꓽ ꓟ ꓚꓵꓸ ꓔ ꓠ ꓗꓹ ꓟ ꓠꓬ ꓕꓲ ꓬꓲ ꓡꓵ ꓟ ꓬꓲ ꓡꓯꓼ ꓐꓵ ꓟ ꓜꓲꓽ ꓟ ꓚꓱꓹ ꓬꓲ ꓡꓯꓼ ꓧꓹ ꓟ ꓮ ꓕꓽ ꓐꓵ ꓡ ꓡꓰ ꓮ ꓕꓽ ꓧꓼ ꓡꓳ ꓩꓴ ꓳ ꓟꓽ ꓙꓲꓽ ꓙꓲꓽ ꓚꓵꓸ ꓔ ꓢꓲ ꓠꓲ ꓕꓲ ꓟ ꓥ ꓪꓴ-ꓢ ꓤ ꓠꓱ ꓥꓳ ꓫꓬ ꓕꓲ ꓟ ꓬꓰ ꓙꓲꓽ ꓟꓽ ꓙꓳ ꓐꓯˍ ꓟ ꓐꓹ ꓐ ꓪꓴ-ꓢ ꓠꓲꓹ ꓞ ꓬꓰ ꓙ ꓡꓯ ꓒꓲ-ꓕꓱ ꓡꓯꓼ ꓒꓯꓹ ꓛꓱꓹ ꓪ ꓡꓰ ꓠꓲꓹ ꓞ ꓛꓱ ꓩꓴ ꓢꓲ ꓒꓽ ꓠꓲꓹ ꓞ ꓖꓳ ꓖꓶ ꓡꓯ ꓐꓯˍ ꓟ ꓕꓱ ꓡꓱ ꓬꓰ ꓠ ꓔ ꓐꓷ꓿ ꓮ ꓕꓯ ꓠꓬ ꓦꓲ-ꓐꓬꓱ 5 ꓕꓱ 12 ꓝꓲꓸ 14 ꓝꓲꓸ ꓗꓪ ꓐꓯˍ ꓟ ꓡꓰ ꓐꓰ ꓦꓲ-ꓐꓬꓱ ꓡ ꓞꓳ ꓔꓯ ꓕ ꓟ ꓠꓬ ꓪꓴꓽ ꓡ ꓟꓽ ꓗꓴꓸ ꓠꓬꓲ ꓕ ꓮꓽ ꓠꓲꓹ ꓖꓶ ꓕꓲ ꓡꓯꓼ ꓞꓲ ꓠꓲꓹ ꓖꓶ ꓕꓲ ꓡꓯꓼ ꓮꓸ ꓫꓵ ꓖꓶ ꓙꓲ ꓖꓴ ꓟꓽ ꓙꓳ ꓫꓵ ꓮꓸ ꓚꓵ ꓟ ꓕꓲ ꓛꓲ ꓡꓯ ꓐꓯ ꓥ ꓐꓯ ꓠꓴ ꓟ ꓕ ꓟ ꓡꓰ ꓐꓰ ꓠꓴ ꓔꓯ ꓕꓽ ꓕꓽ ꓬꓯꓼ ꓝꓲ ꓕꓲ ꓠꓬꓲ ꓗꓸ ꓠꓯꓸ ꓕꓲ ꓠꓬꓲ ꓞꓳ ꓧꓪꓽ ꓖꓳ ꓓꓱꓽ ꓟ ꓠꓽ ꓟꓳꓽ ꓡ ꓥꓳ ꓥ꓿ ꓖꓳ ꓡꓱ ꓖꓶ ꓠꓲ ꓦ ꓗꓪ ꓟ ꓠꓽ ꓕꓱ ꓡꓰ ꓕꓲ ꓠꓬꓲ ꓗꓸ ꓠꓯꓸ ꓕꓲ ꓠꓬꓲ ꓪꓴꓽ ꓡ ꓟ ꓢꓯꓼ ꓙꓳˍ ꓟ ꓪꓴ-ꓢ ꓠꓯꓸꓼ ꓗꓪ ꓦ ꓗꓪ ꓪꓴꓽ ꓡ ꓟ ꓪꓴ-ꓢ ꓤ ꓠꓱ ꓒꓬꓱꓼ ꓡ ꓝꓲ ꓬꓲ ꓡꓵ ꓟ ꓙꓵꓻ ꓩꓴ ꓬꓲ ꓫꓵꓼ ꓟ ꓠꓬ ꓡꓯꓼ ꓫꓵ ꓫꓬꓹ ꓦꓱꓽ ꓢꓲ ꓪꓴꓽ ꓡ ꓢꓴ ꓒꓬꓱꓼ ꓡ ꓝꓲ꓿ ꓖꓳ ꓡꓱ ꓠꓬꓲ ꓔ ꓟ ꓩꓴ ꓓꓰꓽ ꓢꓴ ꓔꓯ ꓐꓯ ꓘꓶꓽ ꓢ ꓘꓶꓽ ꓖꓶˍ ꓟ ꓐꓰ ꓕꓲ ꓡꓰ ꓕꓲ ꓫꓵꓽ ꓟ ꓠꓽ ꓠꓲ ꓙ ꓣꓳꓽ ꓙ ꓣꓳꓽ ꓢꓲ ꓪꓴ-ꓢ ꓠꓯꓸꓼ ꓗꓪ ꓪꓽ ꓪꓴꓽ ꓘꓳ ꓢꓴ ꓔꓯ ꓠꓬ ꓪꓴ-ꓢ ꓘꓳ ꓣꓴˍ ꓥꓳ꓿ ꓠꓬꓲꓽ ꓫꓵꓽ ꓟ ꓠꓽ ꓠꓲ ꓕꓽ ꓬꓰ ꓐꓯˍ ꓟ ꓣꓳꓽ ꓔꓯ ꓟꓸ ꓔ ꓥ꓿ ꓬꓰ ꓐꓯˍ ꓟ ꓣꓳꓽ ꓔꓯ ꓟꓸ ꓔ ꓥ꓿ ꓕꓱ ꓢ ꓘꓶꓽ ꓟ ꓔꓯ ꓣꓳꓽ ꓝꓲꓸ ꓦ ꓢꓲ ꓠꓲ ꓠꓬꓲꓸ ꓟꓲ ꓟꓳꓼ ꓡꓳ ꓗꓪ ꓥ ꓟꓲ ꓣꓳꓽ ꓔꓯˍ ꓟꓲ ꓣꓳꓽ ꓜꓶꓻ ꓦꓬꓼ ꓠꓬꓲ ꓗꓪ ꓥ ꓟꓲ ꓔ ꓟ ꓩꓴ ꓓꓰꓽ ꓢꓴ ꓔꓯ ꓟꓸ ꓩꓴˍ ꓟ ꓡꓰ ꓐꓰ ꓠꓴˍ ꓐꓰ ꓥꓪ ꓔꓯ ꓟꓸ ꓔꓯ ꓟ ꓑꓶꓸ ꓓꓴ ꓪꓴ-ꓢ ꓟꓸ ꓘꓶꓽ ꓕꓱ ꓟ ꓔꓯ ꓣꓳꓽ ꓛꓳ ꓢꓲ ꓢꓯꓸ ꓔꓯꓹ ꓙꓰ ꓡꓯ ꓐꓯ ꓠꓲ ꓪꓴꓸ ꓡꓯꓽ ꓘꓳˍ ꓟ ꓐꓯ ꓘꓶꓽ ꓠꓬ ꓕꓱ ꓗꓪ ꓛꓲ ꓥ ꓪ꓿